RVA ꓡꓲ-ꓢꓴ ꓢꓯꓼ ꓔꓯ ꓠꓻ ꓡꓳꓸ ꓢꓯꓼ ꓖꓶ ꓔꓬ ꓢꓴ ꓠꓲꓹ ꓠꓴ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲꓸ ꓠꓬꓲ ꓢꓲ ꓙ ꓟꓳ ꓙ ꓘꓶꓽ ꓠꓬ ꓮ ꓐꓽ ꓬꓲ ꓐꓲ ꓠꓲꓹ ꓙꓽ ꓐꓯ ꓘꓶꓽ ꓔꓯ ꓢꓲ ꓙ ꓟꓳ ꓙ ꓠꓲꓹ ꓫꓵˍ ꓡꓳ꓿ ꓮ ꓐꓽ ꓟꓳꓽ ꓡꓰ ꓣꓳ ꓪ ꓮ ꓟ ꓡꓰ ꓮ ꓐꓽ ꓡꓯꓼ ꓒꓯꓹ ꓜꓱꓽ ꓢꓲ ꓖꓳ ꓧꓳꓽ ꓙꓲ ꓠꓹ ꓟ ꓟꓽ ꓙꓽ ꓟꓶ꓿ ꓠꓲꓹ ꓙꓽ ꓡꓯꓼ ꓒꓯꓹ ꓜꓱꓽ ꓢꓲ ꓗꓴꓷꓼ ꓛꓳ ꓙꓲ ꓠꓹ ꓟ ꓙꓽ ꓟꓶˍ ꓟ ꓣꓳ ꓤ ꓣꓳ ꓠꓱ ꓐꓴ ꓮꓽ ꓟꓬꓹ ꓠꓬꓲˍ ꓡꓳ꓿ ꓮ ꓐꓽ ꓟꓳꓽ ꓡꓰ ꓣꓳ ꓪ ꓤ ꓠꓲꓹ ꓫꓵˍ ꓐꓰ ꓤ ꓟꓽ ꓘꓴ꓾ ꓙꓲ ꓠꓲꓹ ꓫꓵˍ ꓐꓰ ꓙꓲ ꓟꓽ ꓘꓴ꓿ ꓬꓲ ꓚꓵꓹ ꓙꓳˍ ꓕꓯ ꓮ ꓐꓽ ꓬꓲ ꓐꓲ ꓕꓲ ꓪꓺꓼ ꓤ ꓤ ꓠꓹ ꓟ꓾ ꓮ ꓐꓽ ꓬꓲ ꓐꓲ ꓕꓲ ꓪꓺꓼ ꓙꓲ ꓗꓴꓸ ꓠꓹ ꓟ ꓣꓳ ꓤ ꓣꓳ ꓠꓱ ꓐꓴ ꓟꓽ ꓙꓽ ꓟꓶ ꓪ ꓡꓳ꓿ ꓠꓲꓹ ꓙꓽ ꓐꓲ ꓕꓲ ꓪꓺꓼ ꓙꓲ ꓙꓳ ꓠꓹ ꓟ ꓙꓽ ꓟꓶ ꓠꓬꓲˍ ꓟ ꓣꓳ ꓤ ꓣꓳ ꓠꓱ ꓐꓴ ꓮꓽ ꓟꓬꓹ ꓠꓬꓲˍ ꓡꓳ꓿ ꓮ ꓐꓽ ꓟꓳꓽ ꓡꓰ ꓣꓳ ꓪ ꓮ ꓐꓽ ꓐꓴ ꓛꓵꓽ ꓐꓲ ꓦ ꓬꓰˍ ꓟ ꓔꓯ ꓟꓳꓻ ꓪ ꓥ ꓟꓲ ꓬꓲ ꓫꓵꓼ ꓪꓴꓻ ꓠꓹ ꓟ ꓓꓴꓽ ꓙꓽ ꓟꓽ ꓪ ꓡꓳ꓿ ꓠꓲꓹ ꓙꓽ ꓔꓯˍ ꓟꓲ ꓐꓴ ꓛꓵꓽ ꓪꓴꓻ ꓔꓬ ꓟ ꓜꓲꓽ ꓗꓪ ꓙꓰ ꓢꓲ ꓠꓲꓹ ꓙꓽ ꓔꓯ ꓐꓴ ꓛꓵꓽ ꓪꓴꓻ ꓠꓹ ꓟ ꓙꓽ ꓖꓶˍ ꓟ ꓣꓳ ꓤ ꓣꓳ ꓠꓱ ꓐꓴ ꓮꓽ ꓟꓬꓹ ꓠꓬꓲˍ ꓡꓳ꓿ ꓮ ꓐꓽ ꓟꓳꓽ ꓡꓰ ꓣꓳ ꓪ ꓮ ꓐꓽ ꓖꓳ ꓓꓱ ꓟꓽ ꓢꓯꓼ ꓟꓬꓸ ꓞꓲꓼ ꓓꓳ ꓓꓳ ꓣꓳ ꓪ ꓐꓲ ꓠꓸ ꓠꓬꓲ ꓔꓬ ꓟ ꓣꓳ ꓤ ꓣꓳ ꓠꓱ ꓐꓴ ꓟꓽ ꓠꓬꓲˍ ꓡꓳ꓿ ꓠꓲꓹ ꓙꓽ ꓔꓯ ꓠꓬ ꓖꓳ ꓓꓱ ꓟꓽ ꓢꓯꓼ ꓠꓬ ꓟꓬꓸ ꓞꓲꓼ ꓓꓳ ꓓꓳ ꓣꓳ ꓪ ꓐꓲ ꓠꓸ ꓠꓬꓲ ꓔꓬ ꓟ ꓣꓳ ꓤ ꓣꓳ ꓠꓱ ꓐꓴ ꓮꓽ ꓟꓬꓹ ꓠꓬꓲˍ ꓡꓳ꓿ ꓮ ꓐꓽ ꓟꓳꓽ ꓡꓰ ꓣꓳ ꓪ ꓣꓳ ꓮ ꓐꓽ ꓬꓲ ꓐꓲ ꓢꓯꓼ ꓪ ꓐꓽ ꓡ ꓢꓲ ꓮꓸ ꓫꓵ ꓟꓵꓽ ꓬꓰ ꓟꓽ ꓘꓴ ꓕꓯ ꓣꓳ ꓮ ꓐꓽ ꓔꓯ ꓣꓱꓽ ꓙ ꓠꓹ ꓟ ꓣꓳ ꓤ ꓣꓳ ꓠꓱ ꓐꓴ ꓟꓽ ꓙꓽ ꓟꓶ ꓪ ꓡꓳ꓿ ꓠꓲꓹ ꓙꓽ ꓔꓯ ꓠꓬ ꓢꓯꓼ ꓐꓽ ꓠꓬ ꓥ ꓮꓸ ꓫꓵ ꓬꓰ ꓙ ꓠ ꓔ ꓐꓴ ꓞꓲ ꓞꓲ ꓠꓹ ꓔ ꓗꓴ ꓡꓲ ꓐꓲ ꓠꓸ ꓠꓬꓲ ꓔꓬ ꓟ ꓣꓳ ꓤ ꓣꓳ ꓠꓱ ꓐꓴ ꓮꓽ ꓟꓬꓹ ꓠꓬꓲˍ ꓡꓳ꓿ ꓮ ꓐꓽ ꓟꓳꓽ ꓡꓰ ꓣꓳ ꓪ ꓣꓳ ꓮ ꓐꓽ ꓫꓵꓻ ꓡꓰ ꓕꓯ ꓟꓬ ꓐꓲ ꓓꓳ ꓠꓹ ꓟ ꓣꓳ ꓤ ꓣꓳ ꓠꓱ ꓐꓴ ꓟꓽ ꓠꓬꓲˍ ꓡꓳ꓿ ꓗꓴ ꓡꓲ ꓥ ꓟꓲ ꓣꓳ ꓮ ꓐꓽ ꓐꓴ ꓧꓪ ꓦ ꓟ ꓒꓴ ꓗꓳ ꓙꓳ ꓠꓲꓹ ꓫꓵˍ ꓟ ꓔꓯ ꓣꓳ ꓠꓲꓹ ꓙꓽ ꓬꓲ ꓐꓲ ꓕꓲ ꓪꓺꓼ ꓔꓬ ꓠꓹ ꓟ ꓓꓴꓽ ꓙ ꓔꓬ ꓟ ꓣꓳ ꓤ ꓣꓳ ꓠꓱ ꓐꓴ ꓮꓽ ꓟꓬꓹ ꓠꓬꓲˍ ꓡꓳ꓿ ꓗꓴ ꓡꓱ ꓙꓽ ꓟꓶ ꓠꓬꓲˍ ꓟ ꓮꓽ ꓘꓶꓸ ꓟꓽ ꓙꓲˍ ꓟ ꓙꓱ ꓥ ꓡꓳ꓿ ꓣꓳ ꓞꓲꓼ ꓗꓪ ꓮ ꓐꓽ ꓠꓬꓲꓸ ꓔꓬ ꓕꓯ ꓣꓳ ꓮ ꓐꓽ ꓔꓯ ꓒꓴꓽ ꓗ ꓬꓰ ꓓꓴ ꓬꓰ ꓡꓯ꓾ ꓣꓳ ꓮ ꓐꓽ ꓔꓯ ꓠꓲꓹ ꓠꓴ ꓗꓴꓸ ꓢꓴ ꓒꓬꓱꓼ ꓡ ꓢꓲ ꓡꓰ ꓐꓰ ꓢꓶ ꓙ ꓟꓳ ꓙ ꓠꓲꓹ ꓫꓵˍ ꓡꓳ꓿ ꓮꓽ ꓙꓵ ꓢꓴ ꓔꓯ ꓮꓽ ꓘꓶꓸ ꓫꓸ ꓟꓳ ꓪ꓿